ꓟ-ꓕꓲ ꓕꓳ ꓶ 10 ꓕꓱ 34 ꓗꓪ ꓐꓰ 11 ꓕꓱ 20 ꓗꓪ ꓛꓲ ꓵˍ ꓥꓳ꓿ ꓥꓪ ꓠꓬ ꓟꓲ ꓠꓯ ꓗꓪ ꓢꓲ ꓡꓲ ꓟ ꓔꓯ ꓓꓴꓽ ꓡ ꓡꓳ ꓕꓽ ꓓꓴꓽ ꓙ꓿ ꓥꓪ ꓠꓬ ꓟꓲ ꓠꓯ ꓗꓪ ꓢꓲ ꓡꓲ ꓟ ꓔꓯ ꓓꓴꓽ ꓡ ꓠꓹ ꓟ ꓟꓽ ꓥ꓿ ꓮꓸ ꓕꓽ ꓔꓯ ꓓꓴꓽ ꓡ ꓟ ꓥ ꓡꓳ꓿ ꓮ ꓡꓲꓳ ꓐꓰ ꓠꓬ ꓥꓪ ꓠꓽ ꓬꓲ-ꓢꓷ-ꓡꓰ ꓐꓰ ꓬꓲ ꓐꓹ ꓐ ꓮ ꓟꓬꓽ ꓟꓲ ꓟꓹ ꓟ ꓞꓲ ꓟꓽ ꓐꓰ ꓟꓹ ꓟ ꓑꓰꓸ ꓔꓯ ꓔꓳꓹ ꓡꓰ ꓘꓳ ꓢꓲ ꓐꓰ ꓡ ꓟ ꓥ ꓡꓳ꓿ ꓡ ꓞꓳ ꓬꓲ ꓞꓲ ꓛꓰ ꓕꓲ ꓦꓲ ꓢꓴ ꓠꓬ ꓬꓲ ꓔꓯ ꓕꓲ ꓙꓳ ꓢꓴ ꓖꓶ ꓡꓰˍ ꓥꓳ꓿ ꓥꓪ ꓔꓯ ꓠꓲꓹ ꓠꓴˍ ꓟ ꓢꓶꓸ ꓟꓽ ꓛꓵ꓿ ꓮꓸ ꓐꓽ ꓮꓸ ꓟ ꓔꓯ ꓠꓲꓹ ꓠꓴ ꓢꓴ ꓠꓬ ꓥꓪ ꓢꓲ ꓤ ꓬꓰ ꓟꓽ ꓒꓴ꓿ ꓥꓪ ꓔꓯ ꓠꓲꓹ ꓠꓴˍ ꓟ ꓕꓯꓽ ꓢꓲ ꓬꓲ ꓮꓸ ꓐꓲ ꓮꓸ ꓟꓲ ꓔꓯ ꓠꓲꓹ ꓠꓴ ꓢꓴ ꓟꓲ ꓥꓪ ꓢꓲ ꓤ ꓬꓰ ꓟꓽ ꓒꓴ꓿ ꓬꓲ ꓡꓯꓼ ꓐꓳ ꓔꓶꓸ ꓓꓴ ꓐꓱ ꓔ ꓢꓲ ꓥꓪ ꓔꓯ ꓟꓽ ꓛꓳ ꓢꓴ ꓠꓬ ꓥꓪ ꓢꓲ ꓤ ꓬꓰ ꓟꓽ ꓒꓴ꓿ ꓝꓲ ꓕꓯ ꓢꓯꓼ ꓟꓬ ꓔꓯ ꓠꓲꓹ ꓥꓳ ꓢꓴ ꓠꓬ ꓬꓲ ꓢꓯꓼ ꓟꓬ ꓒꓲꓼ ꓬꓰˍ ꓥꓳ꓿ ꓥꓪ ꓐꓱ ꓶ ꓬꓲ ꓚꓲ ꓛꓬ ꓢꓯꓼ ꓟꓬ ꓔꓯ ꓟꓽ ꓗꓹ ꓐ ꓢꓴ ꓮ ꓟꓬꓽ ꓟꓲ ꓬꓲ ꓢꓯꓼ ꓟꓬ ꓧꓪ ꓟꓶˍ ꓥꓳ꓿ ꓠꓴ ꓪꓽ ꓔꓯ ꓘꓳ ꓣꓴ ꓢꓴ ꓠꓬ ꓥꓪ ꓔꓯ ꓘꓳ ꓣꓴˍ ꓟ ꓥꓳ꓿ ꓥꓪ ꓔꓯ ꓘꓳ ꓣꓴ ꓢꓴ ꓠꓽ ꓥꓪ ꓔꓯ ꓢꓲ ꓩꓴ ꓡ ꓢꓴ ꓔꓯ ꓘꓳ ꓣꓴˍ ꓟ ꓥꓳ꓿ ꓟꓷꓽ ꓠꓷꓹ ꓢ ꓢꓴ ꓔꓯ ꓘꓳ ꓣꓴ ꓢꓴ ꓠꓬ ꓟꓷꓽ ꓠꓷꓹ ꓢ ꓢꓴ ꓟꓶˍ ꓟ ꓡꓯꓼ ꓫꓴ ꓟꓶˍ ꓥꓳ꓿ ꓙꓲ ꓫꓬꓹ ꓢꓴ ꓔꓯ ꓘꓳ ꓣꓴ ꓢꓴ ꓠꓬ ꓙꓲ ꓫꓬꓹ ꓢꓴ ꓟꓶˍ ꓟ ꓡꓯꓼ ꓫꓴ ꓟꓶˍ ꓥꓳ꓿ ꓠꓴ ꓪꓽ ꓔꓯ ꓥꓪ ꓐꓯ ꓖꓶˍ ꓠꓬꓲ ꓥꓪ ꓢꓲ ꓤ ꓐꓴ ꓕꓱ ꓟꓬ ꓟ ꓗꓪ ꓣꓳ ꓓꓰꓽˍ ꓟ ꓕꓲ ꓣꓳ ꓔꓯ ꓬꓲ ꓞꓲ ꓕꓲ ꓘꓶꓽ ꓤ ꓡꓰ ꓖꓶ ꓓꓳ ꓢꓴˍ ꓟꓲ ꓬꓲ ꓡꓯꓼ ꓫꓴ ꓟꓽ ꓒꓲꓼ ꓬꓰ ꓐꓬ ꓡꓳ꓿ ꓬꓰ-ꓢꓴ ꓡꓰ ꓬꓲ ꓛꓳꓽ ꓒꓯꓹ 12 ꓣꓳ ꓔꓯ ꓒꓴꓽ ꓐꓽ ꓖꓶ ꓗꓷ ꓠꓬ ꓬꓲ ꓠꓽ ꓡꓳ ꓒꓱ ꓗꓹ ꓒꓱ ꓗꓪ ꓟꓸ ꓟꓲ ꓟꓸ ꓖꓶ ꓠꓹ ꓟ ꓐꓰ ꓟꓸ ꓟꓲ ꓚ ꓠꓹ ꓟ ꓖꓳ ꓗꓪ ꓐꓰ ꓓꓳ ꓙꓰˍ ꓡꓳ꓿ ꓮ ꓟꓶ ꓵ ꓗꓷ ꓟ ꓠꓬ ꓪꓴ-ꓢ ꓶꓼ ꓓꓳ ꓫꓱꓹ ꓓꓳ ꓗꓪ ꓐꓰ ꓥ ꓡꓳ꓿